RVA ꓡꓲ-ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲ ꓝꓮꓲ ꓕꓲ ꓧꓪꓹ ꓘꓴ ꓢꓳ ꓚ ꓟꓲꓽ ꓗꓪ ꓐꓰ ꓪꓸ ꓔꓲ ꓗꓳ-ꓢ-ꓔꓯ ꓠꓬ ꓲ-ꓔꓲ-ꓡꓲ ꓗꓴꓷꓼ ꓟꓲ-ꓡ-ꓠꓴ ꓒꓱ ꓗꓪ ꓑ ꓫꓬꓼ ꓐꓴ ꓔꓯ ꓛꓳ ꓠꓹ ꓟ ꓐꓱ ꓶ ꓙꓵꓽ ꓗ ꓔꓶ ꓗꓷ ꓟ ꓚꓱꓹ ꓔꓯ ꓝꓮꓲ ꓐꓯ ꓟꓸ ꓖꓶ ꓓꓴ ꓥꓳ꓿ ꓣꓳ-ꓟ ꓗꓴꓷꓼ ꓖꓴ ꓪꓴꓸ ꓕꓲ ꓒꓳꓹ ꓗꓪ ꓙꓵꓽ ꓢꓴ ꓗ-ꓡ-ꓣꓲ-ꓢ ꓫꓵꓽ-ꓡꓲ-ꓗ ꓠꓯ ꓬꓲ ꓤ ꓥ ꓟ ꓟꓯ-ꓢꓲ-ꓟꓲ-ꓠ-ꓓꓲ-ꓬ ꓠꓬ ꓝꓮꓲ ꓙꓵꓽˍ ꓟ ꓟꓲꓽ ꓥ ꓡꓳ꓿ ꓖꓳ ꓡꓱ ꓥ ꓟꓲ ꓬꓲ ꓠꓬ ꓡꓯꓼ-ꓕꓲ-ꓠꓲ-ꓬꓴ ꓔꓯ ꓟꓯꓼ ꓢꓲ ꓡꓲ ꓧꓪ ꓓꓶꓽ ꓡꓰ ꓧꓪ ꓕꓯ ꓞꓳ ꓡꓰˍ ꓟ ꓥ ꓡꓳ꓿ ꓖꓳ ꓡꓱ ꓥ ꓟ ꓪꓴꓸ ꓠꓬꓲ ꓪꓸ ꓔꓲ ꓗꓳ-ꓢ-ꓔꓯ ꓠꓬ ꓲ-ꓔꓲ-ꓡꓲ ꓗꓴꓷꓼ ꓟꓲ-ꓡ-ꓠꓴ ꓒꓱ ꓗꓪ ꓛꓲ ꓡꓰˍ ꓟ ꓙꓵꓹ ꓕꓯ ꓡꓯꓼ-ꓕꓲ-ꓠꓲ-ꓬꓴ ꓐꓰ ꓟꓳꓻ ꓡꓰ ꓘꓪ ꓟ ꓟꓲꓽ ꓥ ꓡꓳ꓿ ꓖꓳ ꓗꓸ ꓠꓯ ꓪꓸ ꓔꓲ ꓗꓳ-ꓢ-ꓔꓯ ꓐꓰ ꓡꓲ-ꓛꓲ-ꓠꓲ-ꓬꓴ ꓐꓴ ꓠꓬꓲꓽ ꓣꓳ ꓠꓬ ꓪꓴ-ꓢ ꓔꓯ ꓟꓽ ꓦ ꓡꓱ ꓢꓴ ꓐꓴ ꓑꓯ ꓖꓯ ꓐꓴˍ ꓐꓰ ꓙꓲ-ꓢꓴ ꓢꓲ ꓤ ꓐꓴ ꓔꓯ ꓗꓴꓷꓼ ꓙꓵꓽ ꓚꓱꓹ ꓗꓪ ꓮ ꓡꓲ ꓐꓰ ꓛꓳ ꓠꓹ ꓟ ꓐꓱ ꓙꓵꓽ ꓗ ꓔꓯ ꓥ ꓟꓲꓽ ꓐꓳ ꓖꓶ ꓢꓲ ꓠꓬꓲ ꓑ ꓫꓬꓼ ꓐꓴ ꓔꓯ ꓛꓳ ꓝꓲˍ ꓟ ꓟꓲꓽ ꓥ ꓡꓳ꓿ ꓖꓳ ꓗꓸ ꓠꓯ ꓪꓸ ꓔꓲ ꓗꓳ-ꓢ-ꓔꓯ ꓠꓬ ꓪꓴ-ꓢ ꓟꓲꓽ ꓟꓯꓻ ꓢꓴ ꓔꓲ ꓒ ꓐꓴ ꓔꓯ ꓗꓴꓷꓼ ꓙꓵꓽ ꓢꓴ ꓢꓲꓽ ꓒ ꓐꓴ ꓔꓯ ꓖꓶˍ ꓟ ꓒꓴ ꓔꓯ ꓖꓶ ꓝꓲˍ ꓟ ꓒꓴ ꓔꓯ ꓥ ꓟꓲ ꓟꓽ ꓖꓶ ꓠꓹ ꓟ ꓐꓯ ꓑꓶ ꓗꓷ ꓟ ꓟꓲꓽ ꓥ ꓡꓳ꓿ ꓗꓴꓷꓼ ꓘꓴꓽ ꓗꓪ ꓟꓯꓼ ꓬꓰˍ ꓟ ꓚꓱꓹ ꓔꓯ ꓥ ꓟꓲ ꓪꓴ-ꓢ ꓟꓲꓽ ꓟꓯꓻ ꓢꓴ ꓔꓲ ꓒ ꓐꓴ ꓔꓯ ꓠꓽ ꓡꓰ ꓝꓲˍ ꓟ ꓟꓲꓽ ꓥ ꓡꓳ꓿ ꓘꓴ ꓞꓳ ꓘꓴꓽ ꓗꓪ ꓥ ꓟꓲ ꓮꓽ ꓡꓴ ꓔꓲꓸˍ ꓟ ꓐꓰ ꓮꓽ ꓡꓴ ꓘꓳꓹ ꓣꓴ ꓓꓻˍ ꓟ ꓙꓵꓽ ꓪ ꓔꓯ ꓥ ꓟꓲ ꓖꓶ ꓗꓷ ꓟ ꓟꓲꓽ ꓥ ꓡꓳ꓿ ꓢꓲ ꓒ ꓦꓬꓼ ꓠꓬꓲ ꓔꓯ ꓟꓲꓽ ꓬꓰˍ ꓟ ꓮꓽ ꓙꓵ ꓔꓯ ꓠꓽ ꓝꓲˍ ꓟ ꓟꓲꓽ ꓥ ꓡꓳ꓿ ꓖꓳ ꓟ ꓡꓰ ꓟꓽ ꓞꓲ ꓑ ꓫꓬꓼ ꓐꓴ ꓔꓯ ꓮꓽ ꓘꓶꓸ ꓛꓲ ꓟꓲꓽ ꓬꓰ ꓝꓲˍ ꓟ ꓚꓱꓹ ꓗꓪ ꓐꓰ ꓠꓽ ꓡꓰ ꓝꓲˍ ꓟ ꓟꓲꓽ ꓥ ꓡꓳ꓿ ꓣꓳ-ꓟ ꓡ ꓞꓳ ꓐꓴ ꓔꓯ ꓝꓴꓲ ꓖꓶ ꓢꓲ ꓠꓬꓲ ꓡꓯꓼ ꓐꓳ ꓔꓶꓸ ꓓꓴ ꓕꓯ ꓢꓲ ꓗꓪ ꓢꓰꓼˍ ꓟ ꓚꓱꓹ ꓔꓯ ꓥ ꓟꓲ ꓠꓽ ꓡꓰ ꓝꓲˍ ꓟ ꓟꓲꓽ ꓥ ꓡꓳ꓿ ꓖꓳ ꓕꓲ ꓙꓵꓹ ꓗꓪ ꓪꓸ ꓔꓲ ꓗꓳ-ꓢ-ꓔꓯ ꓠꓬ ꓙꓲ-ꓢꓴ ꓢꓲ ꓤ ꓕꓲ ꓣꓳ ꓟꓽ ꓒꓬꓱꓼ ꓡ ꓢꓲꓽ ꓥ ꓟꓲ ꓘꓴ ꓞꓳ ꓔꓯ ꓙꓲˍ ꓟ ꓟꓲꓽ ꓮꓽ ꓟꓬꓹ ꓒꓬꓱꓼ ꓡ ꓝꓲˍ ꓟ ꓟꓲꓽ ꓥ ꓡꓳ꓿ ꓪꓸ ꓔꓲ ꓗꓳ-ꓢ-ꓔꓯ ꓠꓬ ꓪꓽ ꓘꓴ ꓦꓲ ꓮꓽ ꓟꓬꓹ ꓫꓬꓹ ꓖꓶ ꓢꓴ ꓪꓸ ꓔꓲ ꓕꓲ ꓣꓳ ꓥ ꓡꓳ꓿ ꓢꓲ ꓒꓽ ꓬꓰ-ꓢꓴ ꓝꓲ ꓓꓴ ꓒꓲ-ꓕꓱ ꓡꓯꓼ ꓜꓴ ꓕꓯꓽ ꓢꓲ ꓗꓪ ꓥ ꓟꓲ ꓮꓽ ꓘꓶꓸ ꓛꓲ ꓪꓴꓽˍ ꓟ ꓪꓽ ꓘꓴ ꓦꓲ ꓓꓽ ꓕꓲ ꓦꓲ ꓔꓯ ꓥ ꓟꓲ ꓫꓬꓹ ꓖꓶ ꓗꓷ ꓟ ꓟꓲꓽ ꓥ ꓡꓳ꓿ ꓕꓱ ꓪꓽ ꓘꓴ ꓦꓲ ꓠꓬ ꓬꓲ ꓙꓲ ꓟꓶ ꓫꓵ ꓫꓵ ꓙꓳˍ ꓟ ꓟꓲꓽ ꓥ ꓡꓳ꓿ ꓖꓳ ꓟ ꓡꓰ ꓟꓽ ꓞꓲ ꓝꓲ ꓓꓴ ꓒꓳ-ꓡꓳ ꓡꓯꓼ ꓜꓴ ꓕꓯꓽ ꓢꓲ ꓗꓪ ꓥ ꓟꓲ ꓘꓶꓸ ꓛꓲ ꓪꓴꓽˍ ꓟ ꓪꓽ ꓘꓴ ꓦꓲ ꓓꓽ ꓕꓲ ꓦꓲ ꓔꓯ ꓥ ꓟꓲ ꓫꓬꓹ ꓖꓶ ꓗꓷ ꓟ ꓟꓲꓽ ꓥ ꓡꓳ꓿ ꓝꓲ ꓓꓴ ꓒꓳ-ꓡꓳ ꓪꓽ ꓘꓴ ꓦꓲ ꓑ ꓕꓲ ꓗꓪ ꓪꓴ-ꓢ ꓟꓲꓽ ꓟꓯꓻ ꓢꓴ ꓔꓲ ꓒ ꓪꓸ ꓔꓲ ꓐꓴ ꓔꓯ ꓔꓬ ꓝꓲ ꓢꓲ ꓠꓬꓲ ꓘꓴ ꓞꓳ ꓔꓯ ꓧꓳꓽ ꓣꓱꓽ ꓝꓲˍ ꓟ ꓟꓲꓽ ꓥ ꓡꓳ꓿ ꓠꓱꓸ ꓐꓯꓼ ꓪꓽ ꓘꓴ ꓦꓲ ꓓꓽ ꓮꓽ ꓟꓬꓹ ꓔꓯ ꓥ ꓟꓲ ꓫꓬꓹ ꓖꓶ ꓗꓷ ꓟ ꓟꓲꓽ ꓥ ꓡꓳ꓿ ꓮꓸ-ꓓꓲ-ꓬ ꓡꓳ ꓒꓱ꓾ ꓕꓲ-ꓣꓳ ꓡꓳ ꓒꓱˍ ꓐꓰ ꓙꓱ-ꓣꓴ-ꓢ-ꓡꓱ ꓡꓳ ꓒꓱ ꓗꓪ ꓥ ꓟꓲ ꓪꓽ ꓘꓴ ꓦꓲ ꓓꓽ ꓮꓽ ꓟꓬꓹ ꓔꓯ ꓥ ꓟꓲ ꓪꓸ ꓔꓲ ꓗꓳ-ꓢ-ꓔꓯ ꓡꓰ ꓫꓬꓸ ꓖꓶ ꓗꓷ ꓟ ꓟꓲ ꓥ ꓡꓳ꓿ ꓛꓲ ꓡ ꓟ ꓕꓲ ꓫꓵꓽ ꓠꓽ ꓟ ꓠꓽ ꓕꓲ ꓠꓬꓲ ꓗꓪ ꓥ ꓟꓲ ꓘꓴ ꓜꓲ ꓞꓳ ꓚ ꓟꓲꓽ ꓔꓯ ꓝꓮꓲ ꓚ ꓟꓸ ꓖꓶ ꓓꓴ ꓥꓳ꓿ ꓠꓻ ꓡꓳ ꓘꓳ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓴ ꓪ꓿